ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪꓸ ꓣꓳ ꓟꓲ ꓠꓯ ꓗꓪ ꓠꓬ ꓮꓸ ꓫꓵ ꓥ ꓟꓲ ꓧꓪ ꓒꓴ ꓫꓵ ꓥꓳ꓾ relativism ꓐꓯˍ ꓟ ꓮꓸ ꓫꓵ ꓥ ꓟꓲ ꓕꓲ ꓟ ꓐꓰ ꓕꓲ ꓟ ꓗꓴꓸ ꓜꓲꓼ ꓙꓳˍ ꓟ ꓥ ꓡꓳ꓿ ꓟꓲ ꓠꓯ ꓗꓪ ꓠꓬ ꓪꓴ-ꓢ ꓡꓰ ꓕꓱ ꓡꓱ ꓐꓰ ꓚꓰꓼ ꓔ ꓖꓶˍ ꓡꓳ꓿ ꓟꓲ ꓠꓯ ꓗꓪ ꓠꓬ ꓕꓲ ꓟ ꓐꓰ ꓕꓲ ꓟ ꓗꓴꓸ ꓜꓲꓼ ꓙꓳˍ ꓡꓳ꓿ ꓔꓯ ꓥꓳ ꓐꓯ ꓠꓬ ꓮ ꓟꓶ ꓣꓳ ꓟꓳꓻ ꓔꓬ ꓟ ꓜꓲꓽ ꓔꓬ ꓟ ꓟꓲꓽ ꓦꓲ ꓐꓱ ꓟꓽ ꓒꓬꓱꓼ ꓡ ꓕꓯ ꓣꓯꓼ ꓗꓳꓸ ꓗꓳ ꓠꓬꓲ ꓤ ꓠꓬꓲꓽ ꓪ ꓠꓬ ꓠꓬꓹ ꓤ ꓔꓯ ꓡꓳꓸ ꓠꓬꓲ ꓢꓲ ꓣꓳ ꓟꓲ ꓠꓯ ꓞꓳ ꓤ ꓥ ꓟꓲ ꓫꓬꓼ ꓕꓱ ꓠꓬ ꓠꓬꓹ ꓤ ꓡꓰ ꓐꓰ ꓐꓬꓱꓽ ꓗꓷ ꓡꓳ ꓐꓰ ꓕꓱ ꓡꓱ ꓐꓰ ꓓꓵꓽ ꓙꓽ ꓠꓬꓲ ꓠꓬꓲ ꓢꓲ ꓫꓬꓼ ꓕꓱ ꓙꓰˍ ꓕꓯ ꓬꓲ ꓪꓽ ꓠꓬ ꓟꓲꓽ ꓦꓲ ꓐꓱ ꓔꓯ ꓮꓽ ꓡ ꓫꓬꓹ ꓟꓶ ꓡꓰꓳ꓿ ꓖꓳ ꓟ ꓡꓯꓸ ꓔꓯ ꓢꓴ ꓢꓲ ꓠꓬꓲ ꓝꓮꓲ ꓡ ꓞꓳ ꓕꓶꓻ ꓝꓸ ꓫꓬꓻ ꓙꓰ ꓕꓯ ꓕꓯ ꓮ ꓟꓶ ꓣꓳ ꓜꓲꓽ ꓔꓬ ꓟ ꓟꓲꓽ ꓦꓲ ꓐꓱ ꓒꓬꓱꓼ ꓡꓺꓳ꓿ ꓕꓱ ꓟ ꓡꓰ ꓐꓰ ꓕꓲ ꓣꓳ ꓕꓲ ꓣꓳ ꓢꓸ ꓕꓱ ꓡꓯꓽ ꓘꓳ ꓟ ꓝꓮꓲ ꓥ ꓟꓲ ꓕꓱ ꓡꓱ ꓐꓰ ꓥꓳ꓿ ꓕꓲ ꓣꓳ ꓕꓲ ꓣꓳ ꓠꓬ ꓖꓶ ꓤ ꓗꓪ ꓥ ꓔꓬ ꓥ ꓟꓲ ꓢꓸ ꓕꓱ ꓡꓯꓽ ꓘꓳ ꓠꓸ ꓥꓳ ꓐꓰ ꓕꓱ ꓡꓱ ꓐꓰ ꓖꓣꓷ-ꓦ ꓐꓯˍ ꓟ ꓬꓲ ꓡꓰ ꓐꓰ ꓠꓲꓹ ꓟ ꓠꓯꓸꓼ ꓗꓪ ꓓꓵꓽ ꓡ ꓑꓶꓸ ꓓꓴ ꓡ ꓞꓳ ꓡꓰ ꓬꓲ ꓔꓯ ꓔꓯ ꓢꓳ ꓢꓲ ꓫꓬꓻ ꓠꓬ ꓦ ꓟꓶ ꓣꓳ ꓣꓱꓽ ꓔꓬ ꓟ ꓔꓯ-ꓡꓲ-ꓩꓳ ꓢꓲ-ꓟ-ꓩꓳ ꓕꓶꓻ ꓒꓬꓱꓼ ꓡꓺꓳ꓿ ꓖꓳ ꓡꓱ ꓠꓬꓲ ꓬꓲ ꓫꓵꓽ ꓮꓸ ꓫꓵ ꓥ ꓟꓲ ꓕꓲ ꓟ ꓚꓴ ꓕꓲ ꓟ ꓜꓻ ꓡꓯꓽ ꓘꓳ ꓔꓬ ꓡꓳ꓿ ꓦ ꓟꓶ ꓣꓳ ꓣꓱꓽ ꓔꓬ ꓟ ꓗꓳ-ꓟꓬꓱ-ꓔ ꓥ ꓟꓲ ꓣꓳ ꓡ ꓞꓳ ꓔꓯ ꓔꓯ ꓢꓳ ꓢꓲ ꓫꓬꓻ ꓔ ꓡꓳ꓿ ꓡ ꓞꓳ ꓪꓴꓸ ꓠꓶꓸ ꓮ ꓡꓲ ꓥ ꓠꓬ ꓖꓳ ꓡꓱ ꓖꓳ ꓟ ꓥ ꓟꓲ ꓕꓱ ꓡꓱ ꓐꓰ ꓥ ꓡꓳ꓿ ꓖꓳ ꓡꓱ ꓠꓬꓲ ꓮꓸ ꓫꓵ ꓥ ꓟꓲ ꓕꓲ ꓟ ꓚꓴ ꓕꓲ ꓟ ꓗꓴꓸ ꓜꓲꓼ ꓙꓳˍ ꓡꓳ ꓐꓯˍ ꓟ ꓣꓳ ꓢꓲ ꓪꓽ ꓠ ꓗꓹ ꓡꓳ꓿ ꓪꓴ-ꓢ ꓥ ꓟꓲ ꓬꓲ ꓞꓳ ꓤ ꓐꓰ ꓢꓸ ꓕꓱ ꓡꓯꓽ ꓘꓳˍ ꓕꓯ ꓬꓲ ꓕꓱ ꓡꓱ ꓐꓰ ꓬꓰˍ ꓡꓳ꓿ ꓘꓶꓽ ꓫꓵꓽ ꓡꓱ ꓗꓪ ꓠꓬ ꓘꓶꓽ ꓫꓵꓽ ꓫꓵꓽ ꓐꓱ ꓶ ꓫꓬꓻ ꓦꓲ ꓔ ꓟ ꓥ ꓡꓳ꓿ ꓔꓯ ꓥꓳ ꓚꓳꓽ ꓟꓽ ꓤ ꓕꓲ ꓣꓳ ꓢ ꓟꓶ ꓐꓴ ꓒꓲꓽ ꓬꓰˍ ꓐꓰ ꓕꓱ ꓡꓱ ꓬꓰˍ ꓕꓯ ꓬꓲ ꓠꓬ ꓕꓳ ꓶ ꓧꓶꓸ ꓕꓯ ꓚꓳ ꓚꓳ ꓐꓰ ꓚꓰꓼ ꓢꓲ ꓵ ꓢꓲ ꓫꓬꓻ ꓦꓲ ꓔ ꓠ ꓗꓹ ꓡꓳ꓿ ꓖꓳ ꓡꓱ ꓬꓰˍ ꓕꓯ ꓡꓰ ꓬꓲ ꓠꓬ ꓕꓳ ꓶ ꓕꓯ ꓒꓲꓽ ꓧꓪꓸ ꓡꓰ ꓘꓴˍ ꓥꓳ꓿ ꓕꓱ ꓟ ꓡꓰ ꓐꓰ ꓪꓴ-ꓢ ꓠꓬ ꓬꓲ ꓤ ꓔꓲ ꓬꓰ-ꓢꓴ ꓢꓲ ꓒꓽ ꓬꓰ-ꓢꓴ ꓔꓯ ꓟꓲ ꓠꓯ ꓗꓪ ꓝꓲ ꓩꓴ ꓠꓹ ꓟ ꓐꓱ ꓶ ꓮꓽ ꓠꓬꓲ ꓕꓯ ꓘꓶꓽ ꓫꓵꓽ ꓡꓱ ꓗꓪ ꓞꓳ ꓤ ꓔꓯ ꓮꓽ ꓟꓬꓹ ꓐꓰ ꓫꓬꓻ ꓦꓲ ꓔ ꓡꓳ꓿ ꓫꓬꓻ ꓖꓶ ꓔ ꓡꓳ꓿ ꓖꓳ ꓡꓱ ꓠꓬꓲ ꓦꓬꓼ ꓠꓬꓲ ꓟꓽ ꓞꓲ ꓡ ꓕꓯ ꓪꓴ-ꓢ ꓠꓬ ꓬꓲ-ꓢꓷ-ꓡꓰ-ꓡ ꓞꓳ ꓔꓯ ꓢꓲ ꓒꓽ ꓬꓰ-ꓢꓴ ꓡ ꓠꓹ ꓟ ꓜꓽ ꓖꓶ ꓠꓹ ꓟ ꓬꓲ ꓪꓽ ꓠꓲꓹ ꓟ ꓧꓶꓸ ꓕꓯ ꓫꓬꓻ ꓔꓶ ꓖꓶˍ ꓡꓳ꓿ ꓠꓬꓲꓸ ꓠꓬꓲ ꓟꓸ ꓟꓲ ꓬꓲ ꓪꓴꓸ ꓕꓲ ꓔꓳꓹ ꓗꓪ ꓑ ꓫꓬꓼ ꓵ ꓕꓳ ꓶ ꓗꓪ ꓬꓲ-ꓢꓷ-ꓡꓰ-ꓡ ꓞꓳ ꓠꓬ ꓟꓳꓸ-ꓫꓲ ꓔꓯ ꓐꓱˍ ꓡꓳ꓿ ꓠꓲꓹ ꓟ ꓦꓶˍ ꓡꓳ ꓐꓯˍ ꓟ ꓣꓳ ꓟꓳˍ ꓡꓳ꓿ ꓬꓲ ꓪꓽ ꓟꓳꓸ-ꓫꓲ ꓡꓰ ꓬꓲ ꓪꓽ ꓔꓯ ꓬꓲ-ꓙꓲ ꓟꓵꓽ ꓗꓪ ꓐꓰ ꓧꓳꓽ ꓓꓳ ꓖꓶˍ ꓟ ꓔꓯ ꓟꓽ ꓓꓵꓽ ꓙꓽ ꓙꓽ ꓐꓰ ꓬꓲ ꓪꓽ ꓠꓬ ꓟꓳꓸ-ꓫꓲ ꓔꓯ ꓐꓱ ꓠꓬꓲ ꓕꓸ ꓠꓬꓲ ꓕꓲ ꓗꓶꓸ 40 ꓟꓬꓱ ꓗꓪ ꓥꓪ ꓠꓴꓽ ꓔꓯ ꓮꓸ ꓫꓵ ꓑꓶꓸ ꓓꓴ ꓧꓳꓽ ꓔꓯ ꓡ ꓐꓰ ꓦꓲ ꓑꓱꓸˍ ꓡꓳ꓿ ꓖꓳ ꓟ ꓔꓯ ꓟꓳꓸ-ꓫꓲ ꓡꓰ ꓪꓴ-ꓢ ꓔꓯ ꓪꓽ ꓘꓴˍ ꓕꓯ ꓪꓴ-ꓢ ꓠꓬ ꓩꓴ ꓔꓯ ꓛꓵꓽ ꓩꓴ ꓡ ꓢꓲ ꓡ ꓞꓳ ꓬꓲ ꓔꓯ ꓑꓱꓺ ꓢꓲ ꓮꓽ ꓙꓵ ꓔꓯ ꓕꓳ ꓫꓵꓽ ꓗꓷ ꓢꓲˍ ꓡꓳ꓿ ꓖꓳ ꓡꓱ ꓥ ꓟꓲ ꓬꓲ-ꓢꓷ-ꓡꓰ ꓡ ꓞꓳ ꓠꓬ ꓓꓵꓽ ꓙꓽ ꓒꓳꓹ ꓬꓲꓼ ꓡ ꓢꓲ ꓪꓴ-ꓢ ꓔꓯ ꓛꓬ ꓗꓷꓳ ꓐꓰ ꓕꓱ ꓡꓰ ꓐꓰ ꓢꓸ ꓩꓴ ꓕꓯ ꓟꓳꓸ-ꓫꓲ ꓠꓬ ꓬꓲ ꓪꓽ ꓐꓱ ꓶ ꓬꓲ-ꓢꓷ-ꓡꓰ ꓡ ꓞꓳ ꓐꓱ ꓶ ꓪꓽ ꓘꓴ ꓙ ꓖꓶˍ ꓡꓳ꓿ ꓖꓳ ꓕꓯ ꓪꓴ-ꓢ ꓡꓰ ꓩꓴ ꓐꓱ ꓕꓲ ꓟ ꓫꓬꓹ ꓔꓶ ꓚꓰ ꓢꓲ ꓩꓴ ꓕꓳ ꓗꓷ ꓢꓴ ꓮꓽ ꓙꓵ ꓠꓬ ꓩꓴ ꓐꓱ ꓖꓳ ꓟ ꓔꓯ ꓡꓳꓸ ꓠꓬꓲ ꓢꓴ ꓠꓬ ꓧꓼ ꓡꓰ ꓥꓳ ꓕꓽ ꓡꓰ ꓥꓳ ꓐꓯˍ ꓟ ꓡꓰ ꓐꓰ ꓩꓴ ꓐꓱ ꓖꓳ ꓟ ꓔꓯ ꓡꓳꓸ ꓠꓬꓲ ꓢꓴ ꓮꓽ ꓙꓵ ꓠꓬ ꓧꓼ ꓡꓰꓳ꓿ ꓕꓱ ꓟ ꓠꓬ ꓘꓶꓽ ꓫꓵꓽ ꓫꓵꓽ ꓗꓪ ꓢꓲ ꓒꓽ ꓬꓰ-ꓢꓴ ꓠꓬ ꓡꓯꓼ ꓐꓳ ꓔꓶꓸ ꓕꓯꓽ ꓢꓲ ꓗꓪ ꓔꓳꓹ ꓗꓷ ꓟ ꓟꓶ ꓢꓲ ꓡ ꓞꓳ ꓞꓳ ꓤ ꓮꓽ ꓙꓵ ꓠꓬ ꓬꓲ ꓔꓯ ꓡꓳꓸ ꓠꓬꓲ ꓢꓴ ꓠꓬ ꓕꓲ ꓞꓲꓼ ꓕꓲ ꓑ ꓫꓬꓼ ꓟꓬ ꓟꓶˍ ꓥꓳ ꓐꓯˍ ꓟ ꓬꓲ ꓔꓯ ꓐꓬꓱꓽ ꓥ ꓡꓳ꓿ ꓘꓶꓽ ꓫꓵꓽ ꓡꓱ ꓗꓪ ꓮꓽ ꓙꓵ ꓟ ꓠꓬ ꓘꓶꓽ ꓫꓵꓽ ꓫꓵꓽ ꓐꓱ ꓶ ꓥ ꓡꓳ꓿ ꓠꓬꓲꓸ ꓠꓬꓲ ꓟꓸ ꓟꓲ ꓶꓼ ꓓꓳ ꓫꓱꓹ ꓓꓳ ꓟꓸ ꓟꓲ ꓕꓳ ꓑꓶꓽ ꓗꓪ ꓥ ꓟꓲ ꓢꓲ ꓒꓽ ꓬꓰ-ꓢꓴ ꓠꓬ ꓬꓲ ꓚꓲ ꓛꓬ ꓬꓲ ꓡꓰ ꓮꓽ ꓠꓬꓲ ꓕꓯ ꓦꓬꓼ ꓠꓬꓲ ꓗꓪ ꓬꓲ-ꓢꓷ-ꓡꓰ ꓡ ꓞꓳ ꓐꓴ ꓩꓴ ꓕꓳ ꓘꓽ ꓪ ꓡꓰ ꓟ ꓬꓲ-ꓢꓷ-ꓡꓰ ꓡ ꓞꓳ ꓐꓴ ꓟꓳꓸ-ꓫꓲ ꓫꓬꓹ ꓔ ꓟ ꓩꓴ ꓐꓬꓱꓽ ꓔꓯ ꓡꓳꓸ ꓠꓬꓲˍ ꓕꓯ ꓚꓳꓸ ꓟꓶˍ ꓟ ꓡꓰ ꓐꓰ ꓮ ꓟꓶ ꓦꓬꓼ ꓠꓬꓲ ꓬꓲ ꓙꓱ ꓞꓲ ꓡ ꓕꓯ ꓫꓬꓼ ꓟꓬ ꓟꓶˍ ꓥꓳ꓿ ꓥꓪ ꓥ ꓟꓲ ꓬꓲ ꓪꓽ ꓔꓯ ꓚꓱꓸ ꓙˍ ꓥꓳ ꓐꓰ ꓒꓽ ꓬꓰ-ꓢꓴ ꓬꓲ ꓐꓯˍ ꓡꓳ꓿ ꓕꓱ ꓟ ꓠꓬ ꓘꓶꓽ ꓫꓵꓽ ꓫꓵꓽ ꓗꓪ ꓢꓲ ꓒꓽ ꓬꓰ-ꓢꓴ ꓬꓲ ꓣꓳ ꓔꓯ ꓫꓵꓽ ꓫꓬꓼ ꓡꓰ ꓟꓳꓸ ꓖꓶ ꓡ ꓟ ꓙ ꓖꓴ ꓥ ꓡꓳ꓿ ꓖꓳ ꓡꓱ ꓠꓬꓲ ꓠꓬꓲꓸ ꓠꓬꓲ ꓡꓯꓼ ꓐꓳ ꓔꓶꓸ ꓔꓯ ꓡꓳꓸ ꓠꓬꓲ ꓡꓯ꓿ ꓡꓯꓼ ꓐꓳ ꓔꓶꓸ ꓔꓴ ꓠꓬ ꓣꓳ ꓐꓱ ꓶ ꓣꓳ ꓤꓲ ꓥ ꓡꓳ꓿ ꓡꓯꓼ ꓐꓳ ꓔꓶꓸ ꓔꓴ ꓠꓬ ꓣꓳ ꓐꓱ ꓶ ꓥ ꓡꓳ꓿ ꓡꓯꓼ ꓐꓳ ꓔꓶꓸ ꓔꓴ ꓠꓬ ꓣꓳ ꓔꓯ ꓚꓱꓸ ꓟꓶˍ ꓟ ꓥ ꓡꓳ꓿ ꓡꓯꓼ ꓐꓳ ꓔꓶꓸ ꓔꓴ ꓕꓱ ꓟ ꓠꓬ ꓣꓳ ꓔꓯ ꓚꓱꓸ ꓢꓴ ꓟꓽ ꓥ꓿ ꓖꓳ ꓡꓱ ꓥ ꓟꓲ ꓡꓯꓼ ꓐꓳ ꓔꓶꓸ ꓔꓴ ꓕꓯꓽ ꓢꓲ ꓗꓪ ꓫꓵꓻ ꓟ ꓢꓲ ꓒꓽ ꓬꓰ-ꓢꓴ ꓬꓲ ꓗꓪ ꓐꓰ ꓣꓳ ꓚꓱꓸ ꓟꓶˍ ꓟ ꓥ ꓡꓳ꓿ ꓢꓲ ꓒꓽ ꓬꓰ-ꓢꓴ ꓡꓰ ꓕꓯꓽ ꓫꓵꓽ ꓗꓷ ꓟ ꓕꓯꓽ ꓫꓵꓽ ꓘꓹ ꓟ ꓡꓯꓼ ꓐꓳ ꓔꓶꓸ ꓓꓴ ꓖꓳ ꓟ ꓔꓯ ꓡꓳꓸ ꓠꓬꓲ ꓢꓴ ꓠꓬ ꓕꓯˍ ꓟꓲ ꓠꓲꓹ ꓟ ꓠꓯꓸꓼ ꓗꓪ ꓢꓲ ꓒꓽ ꓬꓰ-ꓢꓴ ꓔꓯ ꓓꓵꓽ ꓙꓽ ꓟꓶ ꓢꓲ ꓝꓮꓲ ꓬꓲ ꓞꓳ ꓫꓱꓽ ꓙꓰˍ ꓟ ꓬꓲ ꓠꓲꓹ ꓟ ꓬꓲ ꓠꓱ ꓠꓲꓹ ꓪꓴꓽˍ ꓟ ꓔꓯ ꓣꓳ ꓡꓳꓸ ꓟꓳˍ ꓟ ꓥ ꓡꓳ꓿ ꓠꓬꓲꓸ ꓠꓬꓲ ꓢꓲ ꓒꓽ ꓬꓰ-ꓢꓴ ꓗꓸ ꓠꓬꓹ ꓖꓼ ꓢꓴ ꓔꓲ ꓒ ꓔꓲ ꓟ ꓐꓴ ꓥ ꓟꓲ ꓕꓱ ꓡꓱ ꓐꓰ ꓬꓲ ꓪꓽ ꓗꓶꓸ ꓝꓲꓸ ꓗꓪ ꓡꓯꓼ ꓐꓳ ꓔꓶꓸ ꓓꓴ ꓮ ꓕꓯˍ ꓟꓲ ꓓꓱꓼ ꓔ ꓡꓳ꓿ ꓟꓬꓽ ꓠꓬꓲ ꓔꓲ ꓟ ꓐꓴ ꓠꓬ ꓬꓲ ꓪꓽ ꓡꓯꓼ ꓐꓳ ꓔꓶꓸ ꓓꓴ ꓓꓱꓼ ꓔ ꓠ ꓗꓹ ꓡꓳ꓿ ꓔꓲ ꓒ ꓓꓽ ꓟ ꓐꓴ ꓠꓬ ꓡꓯꓼ ꓐꓳ ꓔꓶꓸ ꓓꓴ ꓓꓱꓼ ꓔ ꓠ ꓗꓹ ꓡꓳ꓿ ꓕꓱ ꓟ ꓠꓬ ꓪꓴ-ꓢ ꓠꓬ ꓣꓳ ꓐꓱ ꓶ ꓫꓬꓼ ꓟꓬ ꓖꓶ ꓗꓷꓳ꓿ ꓡꓯꓼ ꓐꓳ ꓔꓶꓸ ꓓꓴ ꓕꓯꓽ ꓢꓲ ꓗꓪ ꓖꓶ ꓗꓷꓳ꓿ ꓡꓯꓼ ꓐꓳ ꓔꓶꓸ ꓓꓴ ꓖꓳ ꓟ ꓔꓯ ꓣꓳ ꓥ ꓟꓲ ꓣꓳ ꓚꓲ ꓛꓬ ꓡꓯꓼ ꓐꓳ ꓔꓶꓸ ꓓꓴ ꓑꓱꓸ ꓔ ꓢꓲ ꓢꓲ ꓒꓽ ꓬꓰ-ꓢꓴ ꓔꓯ ꓖꓼ ꓠ ꓗꓹ ꓡꓳ ꓐꓯˍ ꓟ ꓮ ꓕꓯˍ ꓟꓲ ꓣꓳ ꓔꓯ ꓝꓲꓸ ꓟꓶ ꓓꓴ ꓥ ꓡꓳ꓿ ꓖꓳ ꓡꓱ ꓠꓬꓲ ꓡꓯꓼ ꓐꓳ ꓔꓶꓸ ꓓꓴ ꓕꓱ ꓟ ꓮꓽ ꓠꓬꓲ ꓕꓯ ꓦꓬꓼ ꓠꓬꓲ ꓕꓯ ꓟꓽ ꓧ ꓟ ꓟꓽ ꓜꓲ ꓟ ꓥ ꓟ ꓦ ꓟꓶ ꓠꓬ ꓜꓲꓻˍ ꓟ ꓧꓹ ꓟ ꓒꓬꓱꓼ ꓡꓳ꓿ ꓮ ꓡꓲꓳ ꓐꓯ ꓠꓬ ꓢꓲ ꓒꓽ ꓬꓰ-ꓢꓴ ꓠꓬ ꓡꓯꓼ ꓐꓳ ꓔꓶꓸ ꓓꓴ ꓕꓯꓽ ꓢꓲ ꓗꓪ ꓫꓵꓻ ꓢꓲ ꓡꓯꓼ ꓐꓳ ꓔꓶꓸ ꓓꓴ ꓗꓪ ꓐꓰ ꓣꓳ ꓔꓯ ꓚꓱꓸ ꓟꓶˍ ꓟ ꓚꓱꓸ ꓖꓶˍ ꓟ ꓥ ꓡꓳ꓿ ꓖꓳ ꓡꓱ ꓠꓬꓲ ꓠꓬꓲꓸ ꓠꓬꓲ ꓟꓸ ꓟꓲ ꓗꓪ ꓐꓰ ꓣꓳ ꓔꓯ ꓟꓸ ꓖꓶ ꓡ ꓟ ꓠꓬ ꓣꓳ ꓔꓳꓹ ꓜꓳꓽˍ ꓟ ꓡꓯꓼ ꓑꓶ ꓔꓶꓸ ꓓꓴ ꓔꓯ ꓗꓹ ꓞꓲꓼ ꓞꓲꓼ ꓡꓰ ꓑꓱꓸ ꓢꓲ ꓣꓳ ꓔꓳꓹ ꓜꓳꓽˍ ꓟ ꓠꓲꓽ ꓢ ꓟꓬ ꓢꓲ ꓣꓳ ꓔꓯ ꓗꓹ ꓞꓲꓼ ꓞꓲꓼ ꓡꓰ ꓐꓰ ꓑꓱꓸ ꓔ ꓢꓲ ꓠꓬꓲ ꓟꓲꓽ ꓕꓯ ꓙꓬ ꓙꓰˍ ꓟ ꓦꓬꓼ ꓠꓬꓲ ꓗꓪ ꓢꓲ ꓒꓽ ꓪꓴ-ꓢ ꓐꓰ ꓕꓲ ꓡꓰ ꓙꓲ ꓡꓯ ꓮ ꓕꓯˍ ꓟꓲ ꓡꓯꓼ ꓐꓳ ꓔꓶꓸ ꓓꓴ ꓔꓯ ꓡꓳꓸ ꓠꓬꓲ ꓡꓯ꓿ ꓣꓳ ꓠꓲꓹ ꓟ ꓠꓯꓸꓼ ꓗꓪ ꓘꓽ ꓟꓽ ꓓ ꓟ ꓥ ꓠꓬ ꓟꓬ ꓐꓲ ꓛꓰ ꓓꓴ ꓠꓲꓹ ꓟ ꓐꓶꓽ ꓓꓴ ꓔꓳꓹ ꓜꓳꓽ ꓡ ꓕꓯ ꓡꓯꓼ ꓐꓳ ꓔꓶꓸ ꓓꓴ ꓔꓯ ꓡꓳꓸ ꓠꓬꓲ ꓡꓯ꓿ ꓣꓳ ꓐꓱ ꓶ ꓢꓲ ꓒꓽ ꓬꓰ-ꓢꓴ ꓫꓵꓻ ꓗꓷꓳ꓿ ꓣꓳ ꓢꓸ ꓙꓰ ꓟꓶ ꓙꓳ ꓔꓬ ꓟ ꓠꓬ ꓢꓲ ꓒꓽ ꓬꓰ-ꓢꓴ ꓬꓲ ꓡꓯꓼ ꓐꓳ ꓔꓶꓸ ꓓꓴ ꓕꓯꓽ ꓢꓲ ꓗꓪ ꓫꓵꓻ ꓗꓷ ꓟ ꓔꓶꓽ ꓠꓬꓲ ꓔꓲꓸ ꓠꓬꓲ ꓘꓽ ꓟꓶ ꓟ ꓢꓲ ꓒꓽ ꓬꓰ-ꓢꓴ ꓬꓲ ꓢꓸ ꓙꓰ ꓟꓶ ꓙꓰ ꓟ ꓝꓳꓸ ꓔꓯ ꓠꓬ ꓣꓳ ꓢꓸ ꓙꓰ ꓟꓶ ꓙꓰ ꓔꓬ ꓟ ꓠꓬ ꓮꓸ ꓫꓵ ꓐꓯ ꓟ ꓠꓽ ꓫꓵ꓿ ꓖꓳ ꓡꓱ ꓠꓬꓲ ꓪꓴ-ꓢ ꓬꓲ ꓚꓲ ꓛꓬ ꓡꓰ ꓖꓶ ꓗꓷ ꓟ ꓫꓬꓼ ꓟꓬ ꓔꓯ ꓮ ꓕꓯˍ ꓟꓲ ꓒꓵꓽ ꓗ ꓚꓰꓼ ꓢꓲ ꓖꓳ ꓟ ꓔꓯ ꓡꓳꓸ ꓠꓬꓲ ꓢꓲ ꓙꓰ ꓡꓯ꓿ ꓣꓳ ꓟꓲ ꓠꓯ ꓞꓳ ꓤ ꓠꓬ ꓮꓸ ꓫꓵ ꓔꓯ ꓡꓳꓸ ꓠꓬꓲ ꓠꓬ ꓮꓸ ꓫꓵ ꓬꓲ ꓠꓲꓹ ꓫꓵˍ ꓡꓳ꓿ ꓥ ꓠꓬ ꓔꓯ ꓥꓳꓽ ꓟꓽ ꓧ ꓟ ꓔꓯ ꓡꓳꓸ ꓠꓬꓲ ꓠꓬ ꓟꓽ ꓧ ꓟ ꓬꓲ ꓠꓲꓹ ꓫꓵˍ ꓡꓳ꓿ ꓟꓽ ꓜꓲ ꓟ ꓔꓯ ꓡꓳꓸ ꓠꓬꓲ ꓠꓬ ꓟꓽ ꓜꓲ ꓟ ꓡꓳꓸ ꓠꓬꓲ ꓠꓲꓹ ꓫꓵˍ ꓡꓳ꓿ ꓣꓳ ꓤꓲ ꓔꓯ ꓥ ꓟꓲ ꓢꓲ ꓒꓽ ꓬꓰ-ꓢꓴ ꓔꓯ ꓡꓳꓸ ꓠꓬꓲ ꓡꓯ꓿ ꓢꓲ ꓒꓽ ꓬꓰ-ꓢꓴ ꓔꓯ ꓕꓲ ꓫꓵꓸ ꓠꓯꓸ ꓪ ꓗꓷ ꓡꓯ꓿ ꓢꓲ ꓒꓽ ꓬꓰ-ꓢꓴ ꓡꓯꓼ ꓐꓳ ꓔꓶꓸ ꓓꓴ ꓔꓯ ꓣꓳ ꓠꓲꓹ ꓟ ꓠꓯꓸꓼ ꓗꓪ ꓗꓶꓸ ꓔ ꓢꓲ ꓢꓲ ꓒꓽ ꓬꓰ-ꓢꓴ ꓬꓲ ꓐꓯ ꓠꓲꓸ ꓠꓬꓲ ꓐꓯ ꓔ ꓟ ꓡꓰ ꓐꓰ ꓥꓪ ꓡꓰ ꓬꓲ ꓪꓽ ꓔꓯ ꓒꓳꓹ ꓣꓴ ꓥꓳ ꓐꓯ ꓟ ꓡꓰ ꓐꓰ ꓣꓳ ꓥ ꓟꓲ ꓚꓲ ꓛꓬ ꓡꓯꓼ ꓐꓳ ꓔꓶꓸ ꓓꓴ ꓔꓯ ꓑꓱꓸ ꓢꓲ ꓢꓲ ꓒꓽ ꓬꓰ-ꓢꓴ ꓔꓯ ꓖꓼ ꓙꓰ ꓡꓯ ꓐꓰ ꓠꓬꓲꓸ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓟ ꓥ ꓡꓳ꓿ ꓮꓽ ꓙꓵ ꓢꓴ ꓔꓯ ꓢꓸ ꓟꓳ꓿